ꓮꓽ ꓙꓵ ꓢꓴ ꓔꓯ ꓧꓪꓸ ꓧꓪ ꓟꓲ ꓟꓲ ꓥꓯ ꓢꓲꓽ ꓫꓬ ꓢꓴ ꓐꓹ-ꓠ ꓑꓮꓲ ꓦꓬꓼ ꓠꓬꓲ ꓥ ꓡꓳ꓿ ꓢꓲꓽ ꓫꓬ ꓢꓴ ꓐꓹ-ꓠ ꓔꓯ 1090 ꓘꓳꓼ ꓕꓯ ꓑꓲ-ꓔꓲ ꓗꓴꓷꓼ ꓩꓳ-ꓓꓯ-ꓠꓲ ꓟꓲ ꓔ ꓟ ꓡꓳ ꓒꓱ ꓗꓪ ꓮꓽ ꓟꓬꓹ ꓛꓲ ꓟꓲ ꓓꓳꓽ ꓙꓳˍ ꓟ ꓔꓲ ꓦꓲ ꓡ ꓞꓳ ꓗꓪ ꓐꓰ ꓢꓲꓽ ꓫꓬ ꓢꓴ ꓐꓹ-ꓠ ꓔꓯ ꓦꓵꓽ ꓗꓷꓳ꓿ ꓢꓲꓽ ꓫꓬ ꓢꓴ ꓐꓹ-ꓠ ꓬꓲ ꓘꓳꓼ 12 ꓘꓳꓼ ꓡꓳˍ ꓕꓯ ꓪꓽ ꓘꓴ ꓦꓲ ꓕꓲ ꓦꓲ ꓗꓪ ꓢꓲ ꓡꓲ ꓐꓰ ꓪꓽ ꓘꓴ ꓔꓬ ꓕꓯ ꓪꓴ-ꓢ ꓡꓲꓽ ꓘꓴˍ ꓟ ꓢꓯꓼ ꓔꓯ ꓑ ꓙꓽ ꓟꓽ ꓪꓴꓸ ꓠꓬꓲ ꓢꓲꓽ ꓫꓬ ꓢꓴ ꓐꓹ-ꓠ ꓠꓬ ꓪꓴ-ꓢ ꓟꓲꓽ ꓟꓯꓻ ꓠꓹ ꓟ ꓐꓱ ꓶ ꓓꓴꓽ ꓙꓽ ꓞꓰꓻ ꓗꓷꓳ꓿ ꓢꓲꓽ ꓫꓬ ꓢꓴ ꓐꓹ-ꓠ ꓠꓬ ꓪꓴ-ꓢ ꓟꓲꓽ ꓟꓯꓻ ꓠꓹ ꓟ ꓐꓱ ꓶ ꓮꓽ ꓟꓬꓹ ꓛꓲ ꓠꓲꓹ ꓟ ꓐ ꓟꓽ ꓪꓴꓸ ꓠꓬꓲ ꓬꓲ ꓛꓳꓽ ꓒꓯꓹ ꓐꓴˍ ꓐꓰ ꓢꓲꓽ ꓫꓬ ꓢꓴ ꓐꓹ-ꓠ ꓬꓲ ꓬꓲꓼ ꓬꓲ ꓠꓬꓲ ꓤ ꓐꓴ ꓐꓰ ꓫꓵꓽ ꓤ ꓪꓳꓼ ꓤ 30 ꓣꓳ ꓠꓬ ꓪꓴ-ꓢ ꓟꓲꓽ ꓟꓯꓻ ꓠꓹ ꓟ ꓐꓱ ꓶ ꓔꓲ ꓒ ꓜꓴ ꓗꓪ ꓓꓴꓽ ꓡꓰ ꓪ꓿ ꓢꓲꓽ ꓫꓬ ꓢꓴ ꓐꓹ-ꓠ ꓠꓬ ꓪꓴ-ꓢ ꓐꓯ ꓘꓶꓽ ꓔꓯ 3 ꓘꓳꓼ 3 ꓣꓳ ꓟꓶ ꓗꓸ ꓠꓯ ꓢꓲꓽ ꓫꓬ ꓢꓴ ꓐꓹ-ꓠ ꓐꓰ ꓛꓳꓽ ꓒꓯꓹ 12 ꓣꓳ ꓠꓬ ꓪꓽ ꓪꓳꓽ ꓟꓲ ꓔ ꓟ ꓟꓴꓽ ꓗꓪ ꓪꓴ-ꓢ ꓶꓼ ꓓꓳ ꓫꓵꓹ ꓓꓳ ꓚ ꓠꓹ ꓟ ꓐꓱ ꓶ ꓔꓲ ꓒ ꓓꓽ ꓠꓬ ꓙꓵꓽ ꓪ ꓖꓶ ꓗꓷꓳ꓿ ꓖꓳ ꓗꓪ ꓢꓲꓽ ꓫꓬ ꓢꓴ ꓐꓹ-ꓠ ꓠꓬ ꓪꓽ ꓘꓴ ꓦꓲ ꓕꓲ ꓦꓲ ꓫꓬꓹ ꓢꓴ ꓠꓬꓲ ꓢꓲ ꓒꓽ ꓬꓰ-ꓢꓴ ꓙꓲ-ꓢꓴ ꓔꓯ ꓟꓽ ꓐꓯ ꓙꓽ ꓠꓬꓲ ꓢꓴ ꓡ ꓢꓴ ꓮꓽ ꓟꓬꓹ ꓔꓯ ꓪꓴ-ꓢ ꓶꓼ ꓓꓳ ꓫꓵꓹ ꓓꓳ ꓔꓯ ꓚ ꓟ ꓥ ꓡꓳ꓿ ꓢꓲꓽ ꓫꓬ ꓢꓴ ꓐꓹ-ꓠ ꓠꓬ ꓮꓽ ꓟꓬꓹ ꓛꓲ ꓙꓵꓻ ꓠꓲꓹ ꓙꓳˍ ꓟ ꓡꓰ ꓟꓽ ꓞꓲ ꓮꓽ ꓟꓬꓹ ꓛꓲ ꓔꓱꓹ ꓚꓵˍ ꓟ ꓔꓲ ꓒ ꓕꓲ ꓪꓽ ꓥ ꓟ ꓪꓴꓸ ꓠꓬꓲ ꓬꓲ ꓗꓸ ꓠꓯꓸ ꓢꓲ ꓛꓳ ꓢꓴ ꓡ ꓢꓳ 130 ꓣꓳ ꓥ ꓟꓲ ꓬꓲ ꓗꓸ ꓠꓯꓸ ꓢꓲ ꓗꓪ ꓛꓳ ꓢꓲ ꓔꓲ ꓒ ꓜꓴ ꓗꓪ ꓓꓴꓽ ꓡ ꓪ꓿ ꓢꓲꓽ ꓫꓬ ꓢꓴ ꓐꓹ-ꓠ ꓠꓬ ꓮꓽ ꓟꓬꓹ ꓛꓲ ꓙꓵꓻ ꓠꓲꓹ ꓙꓳˍ ꓟ ꓪꓴꓸ ꓠꓬꓲ ꓜꓻ ꓠꓬꓲ ꓫꓵꓽ ꓠꓬꓲ ꓓꓴ ꓥ ꓟꓲ ꓮꓽ ꓟꓬꓹ ꓛꓲ ꓔꓳꓹ ꓜꓳꓽˍ ꓟ ꓥ ꓡꓳ꓿ ꓕꓲ ꓠꓬꓲ ꓙꓳˍ ꓕꓯ ꓬꓲ ꓮꓽ ꓔ ꓔꓬ ꓟ ꓦꓲ ꓗꓪ ꓟꓽ ꓙꓲ ꓢꓴ ꓤ ꓟꓶ ꓕꓲ ꓪꓽ ꓠꓬ ꓑꓯ ꓞꓲ ꓟꓽ ꓗꓪ ꓗꓪ ꓐꓲ ꓡ ꓡꓳ꓿ ꓖꓳ ꓟ ꓔꓯ ꓢꓲꓽ ꓫꓬ ꓢꓴ ꓐꓹ-ꓠ ꓠꓬ ꓡꓳꓸ ꓟꓳˍ ꓟ ꓪꓴꓸ ꓠꓬꓲ ꓢꓲꓽ ꓫꓬ ꓢꓴ ꓐꓹ-ꓠ ꓠꓬ ꓬꓲ ꓔ ꓔꓬ ꓟ ꓦꓲ ꓗꓪ ꓐꓰ ꓬꓲ ꓠꓬ ꓗꓰꓹ ꓙꓰ ꓪ꓿ ꓢꓲꓽ ꓫꓬ ꓢꓴ ꓐꓹ-ꓠ ꓠꓬ ꓮꓽ ꓟꓬꓹ ꓛꓲ ꓙꓵꓻ ꓠꓲꓹ ꓙꓳˍ ꓟ ꓡꓰ ꓟꓽ ꓞꓲ ꓮꓽ ꓟꓬꓹ ꓛꓲ ꓔꓱꓹ ꓚꓵˍ ꓟ ꓔꓲ ꓒ ꓕꓲ ꓪꓽ ꓥ ꓟ ꓪꓴꓸ ꓠꓬꓲ ꓬꓲ ꓠꓬ ꓬꓲ ꓡꓰ ꓪꓽ ꓘꓴ ꓖꓶˍ ꓕꓯ ꓡ ꓞꓳ ꓮꓽ ꓟꓬꓹ ꓠꓬ ꓠꓻ ꓓꓴ ꓒꓬꓽ ꓓꓴ ꓗꓪ ꓐꓰ ꓓꓻ ꓡꓰˍ ꓟ ꓥ ꓡꓳ꓿ ꓢꓲꓽ ꓫꓬ ꓢꓴ ꓐꓹ-ꓠ ꓬꓰˍ ꓟ ꓮꓽ ꓟꓬꓹ ꓛꓲ ꓓꓴꓽ ꓙꓽ ꓟꓶ ꓡꓰ ꓓꓴ ꓓꓴꓽ ꓙꓽ ꓮ ꓡꓲ ꓓꓴ ꓢꓷꓸ ꓡꓰ ꓓꓴ ꓕꓲ ꓫꓵꓽ ꓠꓬ ꓫꓵꓻ ꓗꓪ ꓛꓲ ꓠꓹ ꓟ ꓫꓸ ꓕꓱ ꓟꓽ ꓗꓴꓸ ꓢꓴ ꓞꓳ ꓟꓳꓽ ꓕꓲ ꓪꓽ ꓠꓬ ꓢꓲꓽ ꓫꓬ ꓢꓴ ꓐꓹ-ꓠ ꓪꓽ ꓘꓴ ꓖꓶ ꓢꓲ ꓠꓬꓲ ꓝꓴꓲ ꓣ ꓖꓴˍ ꓕꓯ ꓫꓸ ꓕꓱ ꓟꓽ ꓗꓴꓸ ꓟ ꓞꓳ ꓟꓳꓽ ꓠꓬ ꓢꓲꓽ ꓫꓬ ꓢꓴ ꓐꓹ-ꓠ ꓔꓯ ꓝꓴꓲ ꓣ ꓢꓲ ꓠꓬꓲ ꓫꓸ ꓕꓱ ꓡ ꓟ ꓥ ꓡꓳ꓿ ꓖꓳ ꓡꓱ ꓥ ꓟ ꓪꓴꓸ ꓠꓬꓲ ꓡ ꓞꓳ ꓮꓽ ꓟꓬꓹ ꓠꓬ ꓕꓱ ꓟ ꓔꓯ ꓢꓷꓸ ꓡꓰ ꓟ ꓪꓴꓸ ꓠꓬꓲ ꓮꓽ ꓟꓬꓹ ꓛꓲ ꓓꓴꓽ ꓙꓽ ꓟꓶ ꓓꓴ ꓓꓴꓽ ꓙꓽ ꓮ ꓡꓲ ꓓꓴ ꓙꓳˍ ꓟ ꓥ ꓡꓳ꓿ ꓖꓳ ꓟ ꓡꓰ ꓟꓽ ꓞꓲ ꓢꓲꓽ ꓫꓬ ꓢꓴ ꓐꓹ-ꓠ ꓠꓬ ꓪꓽ ꓘꓴ ꓦꓲ ꓕꓲ ꓦꓲ ꓗꓪ ꓠꓬꓸ ꓑꓴꓸ ꓐꓰ ꓚ ꓑꓴꓸ ꓮꓽ ꓟꓬꓹ ꓠꓬ ꓪꓽ ꓘꓴ ꓦꓲ ꓘꓴꓽ ꓗꓪ ꓔꓬ ꓟ ꓬꓲ ꓟꓳꓻ ꓡꓳꓸ ꓟꓳˍ ꓡꓳ꓿ ꓖꓳ ꓕꓯ ꓢꓲꓽ ꓫꓬ ꓢꓴ ꓐꓹ-ꓠ ꓠꓬ ꓬꓲ ꓡꓰ ꓪꓽ ꓘꓴ ꓖꓶ ꓢꓲ ꓶꓼ ꓥꓳꓽ ꓙꓱꓽ ꓖꓶˍ ꓕꓯ ꓠꓬꓸ ꓑꓴꓸ ꓔꓲ ꓚꓬꓸ ꓑꓴꓸ ꓮꓽ ꓟꓬꓹ ꓠꓬ ꓫꓵꓻ ꓡꓰˍ ꓟ ꓥ ꓡꓳ꓿ ꓢꓷꓸ ꓡꓰ ꓓꓴ ꓟꓳꓸ ꓖꓶˍ ꓟ ꓔꓯ ꓡ ꓞꓳ ꓮꓽ ꓟꓬꓹ ꓠꓬ ꓢꓷꓸ ꓡꓰˍ ꓟ ꓥ ꓡꓳ꓿ ꓢꓲꓽ ꓫꓬ ꓢꓴ ꓐꓹ ꓠꓸ ꓠꓬ ꓮꓽ ꓟꓬꓹ ꓛꓲ ꓙꓵꓻ ꓠꓲꓹ ꓙꓳˍ ꓟ ꓪꓴꓸ ꓠꓬꓲ ꓡ ꓞꓳ ꓮꓽ ꓟꓬꓹ ꓠꓬ ꓬꓲ ꓔꓯ ꓶꓼ ꓥꓳꓽ ꓙꓱꓽ ꓖꓶ ꓪꓽ ꓘꓴ ꓧꓪ ꓡ ꓟ ꓮꓽ ꓟꓬꓹ ꓛꓲ ꓙꓳˍ ꓟ ꓥ ꓡꓳ꓿ ꓢꓲꓽ ꓫꓬ ꓢꓴ ꓐꓹ ꓠꓸ ꓔꓬ ꓟ ꓪꓽ ꓘꓴ ꓦꓲ ꓗꓪ ꓢꓲ ꓒꓽ ꓬꓰ-ꓢꓴ ꓙꓲ-ꓢꓴ ꓡꓰ ꓔꓶ ꓔ ꓟ ꓘꓴ ꓞꓳ ꓔꓯ ꓧꓳꓽ ꓪꓴꓸ ꓟꓴ ꓢꓴ ꓔꓲ ꓒ ꓪꓸ ꓔꓲ ꓐꓴ ꓠꓬ ꓢꓲꓽ ꓫꓬ ꓢꓴ ꓐꓹ ꓠꓸ ꓔꓯ ꓘꓴ ꓞꓳ ꓔꓯ ꓮ ꓡꓲ ꓐꓰ ꓧꓳꓽ ꓪꓴꓸ ꓟꓴ ꓠꓹ ꓟ ꓐꓱ ꓶ ꓢꓷꓸ ꓠꓲꓹ ꓚꓳ ꓣꓴ ꓔꓯ ꓥ ꓟꓲ ꓓꓲꓽ ꓡ ꓟ ꓥ ꓡꓳ꓿ ꓖꓳ ꓟ ꓡꓰ ꓟꓽ ꓞꓲ ꓗꓴꓷꓼ ꓔꓯ ꓙꓵꓽ ꓢꓴ ꓢꓲꓽ ꓒ ꓐꓴ ꓥ ꓟꓲ ꓗꓴꓷꓼ ꓔꓯ ꓮ ꓡꓲ ꓐꓰ ꓙꓲˍ ꓟ ꓕꓲ ꓒꓳꓹ ꓗꓪ ꓧꓳꓽ ꓪꓴꓸ ꓟꓴ ꓠꓹ ꓟ ꓐꓱ ꓶ ꓢꓲꓽ ꓫꓬ ꓢꓴ ꓐꓹ ꓠꓸ ꓔꓯ ꓢꓷꓸ ꓠꓲꓹ ꓚꓳ ꓣꓴ ꓓꓲꓽ ꓡ ꓟ ꓥ ꓡꓳ꓿ ꓢꓲꓽ ꓫꓬ ꓢꓴ ꓐꓹ ꓠꓸ ꓠꓬ ꓮꓽ ꓟꓬꓹ ꓛꓲ ꓙꓵꓻ ꓠꓲꓹ ꓙꓳ ꓢꓴ ꓮꓽ ꓟꓬꓹ ꓛꓲ ꓔꓱꓹ ꓚꓵ ꓢꓴ ꓔꓲ ꓒ ꓕꓲ ꓪꓽ ꓥ ꓟ ꓪꓴꓸ ꓠꓬꓲ ꓡ ꓞꓳ ꓮꓽ ꓟꓬꓹ ꓥ ꓟꓲ ꓬꓲ ꓔꓯ ꓮꓽ ꓟꓬꓹ ꓛꓲ ꓞꓳ ꓒꓴꓽ ꓫꓵꓸ ꓮꓽ ꓟꓬꓹ ꓛꓲ ꓠꓲꓹ ꓠꓴˍ ꓟ ꓥ ꓡꓳ꓿ AD 1144 ꓘꓳꓼ ꓕꓯ ꓔꓲ ꓒ ꓪꓸ ꓔꓲ ꓥ ꓟ ꓬꓴ-ꓙꓲ ꓢ ꓠꓬ ꓘꓳꓸ ꓫꓵꓸ ꓟꓶ ꓙꓽ ꓠꓬꓲꓽ ꓗꓪ ꓓꓶꓽ ꓡꓰ ꓧꓳ ꓢꓲ ꓡꓰ ꓧꓪ ꓟꓶ ꓙꓽ ꓗꓪ ꓢꓲꓽ ꓫꓬ ꓢꓴ ꓐꓹ ꓠꓸ ꓔꓯ ꓧꓳꓽ ꓪꓴꓸ ꓟꓴ ꓠꓹ ꓟ ꓐꓱ ꓶ ꓙꓳꓽ ꓪ ꓖꓶ ꓗꓷ ꓟ ꓥ ꓡꓳ꓿ ꓘꓳꓸ ꓫꓵꓸ ꓟꓶ ꓙꓽ ꓢꓲ ꓡꓰ ꓧꓪ ꓟꓶ ꓙꓽ ꓠꓬ ꓟꓴ-ꓢꓲ-ꓡꓲ ꓦ ꓡꓱ ꓢꓴ ꓐꓴ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓙ ꓐꓴ ꓪꓽ ꓘꓴ ꓦꓲ ꓔꓯ ꓦꓴ ꓡ ꓟ ꓪꓴꓸ ꓠꓬꓲ ꓢꓲ ꓡꓰ ꓧꓪ ꓟ ꓥ ꓡꓳ꓿ ꓢꓲꓽ ꓫꓬ ꓢꓴ ꓐꓹ ꓠꓸ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓙ ꓐꓴ ꓮꓽ ꓟꓬꓹ ꓔꓯ ꓧꓳꓽ ꓪꓴꓸ ꓟꓴ ꓢꓲ ꓘꓳꓸ ꓫꓵꓸ ꓟꓶ ꓙꓽ ꓗꓪ ꓢꓲ ꓡꓰ ꓧꓪ ꓟ ꓥ ꓡꓳ꓿ ꓖꓳ ꓡꓱ ꓥ ꓟꓲ ꓘꓳꓸ ꓫꓵꓸ ꓟꓶ ꓙꓽ ꓗꓪ ꓡ ꓞꓳ ꓮꓽ ꓟꓬꓹ ꓫꓵꓽˍ ꓟ ꓪꓴꓸ ꓠꓬꓲ ꓢꓲꓽ ꓫꓬ ꓢꓴ ꓐꓹ ꓠꓸ ꓠꓬ ꓮꓽ ꓟꓬꓹ ꓠꓲꓹ ꓟ ꓟꓽ ꓗꓸ ꓛꓲ ꓓꓴ ꓙꓳˍ ꓟ ꓥ ꓡꓳ꓿ ꓖꓳ ꓡꓱ ꓥ ꓟ ꓪꓴꓸ ꓠꓬ ꓮꓽ ꓟꓬꓹ ꓛꓲ ꓙꓵꓻ ꓠꓲꓹ ꓙꓳ ꓢꓴ ꓢꓲꓽ ꓫꓬ ꓢꓴ ꓐꓴ ꓥ ꓟꓲ ꓕꓲ ꓧꓪ ꓧꓪ ꓬꓲ ꓪꓽ ꓬꓰˍ ꓟ ꓟꓲꓽ ꓗꓪ ꓥꓳꓽ ꓡꓰˍ ꓟ ꓬꓲ ꓥꓳꓽ ꓡꓰˍ ꓟ ꓙꓳˍ ꓟ ꓥ ꓡꓳ꓿ ꓢꓲꓽ ꓫꓬ ꓢꓴ ꓐꓹ ꓠꓸ ꓠꓬ AD 1153 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿